ꓮꓽ ꓙꓵ ꓢꓴ ꓔꓯ ꓧꓪꓸ ꓧꓪ ꓐꓯ ꓠꓲꓹ ꓫꓵˍ ꓡꓳ꓿ ꓖꓳ ꓡꓱ ꓠꓬꓲ ꓜꓲꓽ ꓛꓲ ꓡ ꓟ ꓠꓬꓲ ꓤ ꓠꓬꓲ ꓟ ꓐꓴ ꓐꓯ ꓘꓶꓽ ꓕꓱ ꓟ ꓔꓯ ꓬꓲ ꓜꓲ ꓐꓰ ꓠ ꓠꓹ ꓢꓲ ꓣꓳ ꓜꓶꓻ ꓦꓬꓼ ꓠꓬꓲ ꓔꓯ ꓣꓱꓽ ꓡꓯ꓿ ꓠꓬꓲꓸ ꓟꓲ ꓥꓪ ꓙꓻ ꓡꓯꓽ ꓘꓳ ꓠꓲꓹ ꓫꓵˍ ꓟ ꓟꓸ ꓟꓲ ꓕꓱ ꓟ ꓠꓬ ꓚꓲ ꓛꓬ ꓙꓲ ꓠꓲꓹ ꓗꓪ ꓐꓰ ꓟꓶˍ ꓟ ꓢꓯꓼ ꓟꓬ ꓝꓸ ꓕꓱ ꓕꓲ ꓕꓲ ꓘꓶꓽ ꓔꓯ ꓐꓯ ꓠꓲꓹ ꓫꓵˍ ꓥ꓿ ꓑ ꓫꓬꓼ ꓵ ꓕꓳ ꓶ 21 ꓕꓱ 8 ꓝꓲꓸ 9 ꓝꓲꓸ꓾ ꓬꓳ-ꓦ ꓕꓳ ꓶ 3 ꓕꓱ 14 15 ꓝꓲꓸ꓿ ꓕꓱ ꓟ ꓗꓪ ꓐꓰ ꓪꓴꓸ ꓔꓴ ꓠꓲꓹ ꓫꓵ ꓢꓲ ꓠꓲ ꓟꓸ ꓟꓲ ꓕꓲ ꓟꓳꓼ ꓔꓯ ꓣꓱꓽ ꓢꓲ ꓠꓲ ꓢꓳ ꓠꓲꓹ ꓫꓵ ꓫꓵꓽ ꓥ ꓪ꓿ ꓬꓳ-ꓦ ꓕꓳ ꓶ 3 ꓕꓱ 14 15 ꓕꓱ ꓟ ꓔꓯ ꓵˍ ꓥꓳ ꓥ꓿ ꓮꓽ ꓟꓬꓹ ꓙꓳˍ ꓟꓲ ꓠꓴ ꓪꓽ ꓵ ꓛꓲˍ ꓥꓳ ꓥ꓿ ꓮ ꓟꓶ ꓢꓯꓼ ꓠꓬ ꓮ ꓟꓶ ꓥꓪ ꓠꓬ ꓕꓱ ꓟ ꓔꓯ ꓵ ꓩꓴ ꓡ ꓥꓳ꓿ ꓬꓲ ꓔꓯ ꓙꓲ-ꓢꓴ ꓮꓽ ꓟˍ ꓟꓲ ꓕꓲ ꓞꓲꓼ ꓕꓲ ꓑ ꓢꓯꓼ ꓟꓬ ꓟꓶ ꓠꓹ ꓟ ꓡꓲ ꓛꓲ ꓟꓵꓽ ꓛꓱꓹ ꓗꓪ ꓟꓳ-ꓫꓲ ꓡꓰ ꓩꓴ ꓔꓯ ꓔꓳꓹ ꓔꓴ ꓗꓷ ꓟ ꓡꓰ ꓐꓰ ꓡ ꓞꓳ ꓮ ꓐꓲ ꓔꓯˍ ꓟꓲ ꓔꓳꓹ ꓔꓴ ꓗꓷ ꓠ ꓗꓹ ꓥꓳ꓿ ꓟꓸ ꓟꓲ ꓕꓱ ꓟ ꓔꓯ ꓣꓳ ꓟꓽ ꓢꓳ ꓧꓶꓸ ꓙꓰ ꓪꓽ ꓘꓴ ꓢꓲ ꓡꓯ ꓥ꓿ ꓐꓯ ꓘꓶꓽ ꓬꓲ ꓚꓰ ꓐꓹ ꓐ ꓠꓴ ꓔꓯ ꓫꓸ ꓟꓳ꓿ ꓐꓯ ꓘꓶꓽ ꓕꓱ ꓟ ꓔꓯ ꓥꓪ ꓠꓴꓽ ꓢꓳ ꓪꓴꓸ ꓔꓴˍ ꓕꓯ ꓠꓲꓹ ꓟ ꓗꓪ ꓙꓽ ꓜꓲꓼ ꓠꓹ ꓟ ꓗ ꓘꓶꓽ ꓒꓴ ꓖꓶ ꓡꓯ꓿ ꓓꓵꓽ ꓙꓽ ꓫꓸ ꓟ ꓙꓽ ꓜꓲꓼ ꓫꓸ ꓟ ꓔꓯ ꓣꓴ ꓦ ꓖꓶ ꓡꓯ꓿ ꓬꓰ-ꓢꓴ ꓟꓲ ꓗꓪ ꓓꓰꓽˍ ꓥꓳ꓿ ꓕꓱ ꓒꓬꓱꓼ ꓡ ꓝꓲ ꓙꓲ-ꓢꓴ ꓢꓲ ꓤ ꓐꓴ ꓢꓯꓼ ꓟꓬ ꓝꓸ ꓟꓶˍ ꓟ ꓚꓱꓹ ꓕꓱ ꓟ ꓠꓬ ꓣꓳ ꓕꓲ ꓣꓳ ꓡꓰ ꓕꓲ ꓣꓳ ꓚꓲ ꓛꓬ ꓜꓻ ꓟꓶˍ ꓟ ꓥ ꓠꓬ ꓚꓲ ꓛꓬ ꓘꓳ ꓣꓴ ꓟꓶˍ ꓟ ꓚꓲ ꓛꓬ ꓙꓲ ꓠꓲꓹ ꓗꓪ ꓐꓰ ꓟꓶˍ ꓟ ꓢꓯꓼ ꓟꓬ ꓝꓸ ꓚꓱꓹˍ ꓡꓰ ꓥꓳ꓿ ꓕꓱ ꓟ ꓑꓶꓸ ꓓꓴ ꓠꓱꓸ ꓐꓯꓼ ꓕꓲ ꓣꓳ ꓗꓪ ꓐꓰ ꓣꓳ ꓔꓯ ꓬꓲꓻ ꓙꓬ ꓢꓲ ꓟꓶˍ ꓟ ꓟꓲ ꓟꓽ ꓥ ꓥ꓿ ꓣꓳ ꓟꓶˍ ꓟ ꓠꓬ ꓚꓲ ꓛꓬ ꓜꓻ ꓟꓶˍ ꓟ ꓚꓲ ꓛꓬ ꓘꓳ ꓣꓴ ꓟꓶˍ ꓟ ꓢꓯꓼ ꓟꓬ ꓝꓸ ꓟꓶ ꓚꓱꓹ ꓕꓲ ꓟ ꓥ꓿ ꓕꓱ ꓟ ꓑꓶꓸ ꓓꓴ ꓠꓬꓲ ꓬꓲ ꓪꓴꓸ ꓕꓲ ꓘꓶꓽ ꓗꓪ ꓐꓯ ꓠꓲꓹ ꓫꓵˍ ꓟ ꓥ꓿ ꓚꓲ ꓛꓬ ꓙꓲ ꓠꓲꓹ ꓗꓪ ꓐꓰ ꓢꓯꓸ ꓔꓬ ꓟꓶˍ ꓟ ꓙꓲ ꓚꓱꓹ ꓕꓱ ꓡꓱ ꓐꓯ ꓠꓲꓹ ꓫꓵˍ꓿ ꓮꓽ ꓢꓳ ꓑ ꓫꓬꓼ ꓵ ꓕꓳ ꓶˍ ꓟꓲ ꓬꓳ-ꓦ ꓕꓳ ꓶ ꓗꓪ ꓐꓯˍ ꓟ ꓠꓬ ꓒꓬꓱꓼ ꓡ ꓗꓷ ꓟ ꓫꓵꓽ ꓪꓴ ꓕꓱ ꓟ ꓠꓯꓸ ꓠꓬ ꓮꓽ ꓡ 1400 ꓘꓳꓼ ꓛꓲ ꓗꓷ ꓞ ꓗꓸ ꓠꓯꓸ ꓒꓬꓱꓼ ꓡ ꓥ꓿ ꓕꓲ ꓗꓪ ꓬꓰ-ꓢꓴ ꓟꓽ ꓡ ꓧꓶꓸ ꓙꓬ ꓗꓪ 1400 ꓘꓳꓼ ꓖꓽ ꓡꓯꓼ ꓗꓽ ꓙꓲ ꓗꓪ ꓟꓳ-ꓫꓲ ꓠꓬ ꓪꓴ-ꓢ ꓑ ꓫꓬꓼ ꓦꓲ-ꓐꓬꓱ ꓡ ꓞꓳ ꓐꓴ ꓔꓯ ꓬꓲ-ꓙꓲ ꓟꓵꓽ ꓗꓪ ꓐꓰ ꓘꓳꓽ ꓓꓳ ꓡ ꓕꓯ ꓢꓲ-ꓠ-ꓡꓲ ꓛꓲ ꓟꓵꓽ ꓗꓪ ꓗꓷ ꓡꓰˍ ꓟ ꓫꓵꓽ ꓪꓴꓻ ꓗꓪ ꓐꓰ ꓐꓯ ꓔ꓿ ꓪꓴ-ꓢ ꓔꓯ ꓒꓳꓹ ꓔꓳ ꓟꓳ-ꓫꓲ ꓔꓯ ꓟꓽ ꓒꓵꓽ ꓮꓸ ꓔꓳꓸ ꓩꓴ ꓝꓲ ꓩꓴ ꓡ ꓢꓲ ꓠꓲ ꓘꓳꓼ ꓗꓷ ꓕꓯ ꓘꓳꓼ ꓢꓴ ꓥ ꓕ ꓑꓳꓸ ꓫꓵꓻˍ ꓡꓳ꓿ ꓢꓯꓸ ꓔꓬ ꓪ ꓟꓽ ꓓ꓿ ꓖꓳ ꓕꓯ ꓟꓳ-ꓫꓲ ꓥꓪ ꓠꓴꓽ ꓥꓳꓽ ꓡꓰꓳ꓿ ꓪꓴ-ꓢ ꓔꓯ ꓖꓶ ꓬꓲꓼ ꓙ ꓡꓯ ꓐꓯ ꓕꓯ ꓪꓴ-ꓢ ꓡꓰ ꓝꓲ ꓩꓴ ꓡ ꓟ ꓖꓳ ꓟ ꓠꓽ ꓡꓰ ꓠꓹ ꓟ ꓠꓬ ꓟꓳ-ꓫꓲ ꓪꓽ ꓘꓴ ꓗꓷ ꓠꓬ ꓠꓽ ꓡꓰ ꓢꓲ ꓟꓳ-ꓫꓲ ꓔꓯ ꓪꓴ-ꓢ ꓡꓰ ꓕꓵꓼ ꓪ ꓖꓶ ꓩꓴ ꓡ ꓟ ꓠꓬ ꓮꓸ ꓔꓳꓸ ꓩꓴ ꓕꓱ ꓟ ꓔꓯ ꓫꓱꓸˍ ꓟ ꓙꓵꓽ ꓗꓪ ꓐꓰ ꓩꓴ ꓫꓬꓹ ꓢꓲ ꓬꓲ-ꓢꓷ-ꓡꓰ ꓐꓴ ꓒꓯꓼ ꓞꓳꓹ ꓖꓳ ꓗꓪ ꓞꓳꓹ ꓔ ꓥꓳ ꓔ ꓕꓱ ꓡꓱ ꓐꓱ ꓫꓵꓽ ꓥꓳ ꓥ꓿ ꓮꓸ ꓔꓳꓸ ꓩꓴ ꓖꓳ ꓟ ꓗꓪ ꓐꓰ ꓘꓳꓼ ꓗꓷ ꓢꓴ ꓮ ꓡꓲ ꓕꓲ ꓣꓳ ꓥ ꓟꓲ ꓙꓵꓽ ꓫꓬꓹ ꓔ ꓟ ꓩꓴ ꓖꓳ ꓟ ꓔꓯ ꓕꓯ ꓥꓳ ꓞꓹ ꓖꓳ ꓗꓪ ꓛꓲ ꓢꓲ ꓡꓳꓸ ꓢꓴ ꓙꓵꓻ ꓠꓲꓹ ꓗꓪ ꓐꓰ ꓫꓱꓽ ꓑꓰ ꓢꓴ ꓖꓳ ꓟ ꓠꓬ ꓮ ꓡꓲ ꓕꓲ ꓣꓳ ꓥ ꓟꓲ ꓢꓯꓸ ꓔꓬ ꓟꓶˍ ꓥꓳ꓿ ꓥꓳ ꓞꓹ ꓟ ꓔꓯ ꓬꓲ ꓚꓲ ꓛꓬ ꓙꓵꓻ ꓠꓲꓹ ꓗꓪ ꓐꓰ ꓙꓲ ꓛꓲ ꓠ ꓗꓹ ꓥ꓾ ꓬꓲ ꓚꓲ ꓛꓬ ꓜꓻ ꓟꓶ ꓡꓰ ꓠ ꓗꓹ ꓥ꓿ ꓕꓱ ꓡꓱ ꓐꓯ ꓦ ꓫꓵꓽ ꓖꓳ ꓕꓯ ꓙꓵꓻ ꓠꓲꓹ ꓗꓪ ꓐꓰ ꓙꓲ ꓢꓲ ꓡꓳꓸ ꓟꓳ ꓢꓴ ꓮ ꓡꓲ ꓕꓲ ꓣꓳ ꓥ ꓟꓲ ꓫꓵꓻ ꓠꓯꓹ ꓟ ꓗꓳ ꓓꓱꓽ ꓖꓳ ꓟ ꓠꓬ ꓢꓯꓸ ꓔꓬ ꓟ ꓥ꓿ ꓥ ꓟꓶꓽ ꓬꓰ ꓠꓹ ꓟ ꓢꓯꓼ ꓟꓬ ꓕꓱ ꓟ ꓠꓬ ꓢꓯꓸ ꓔꓬ ꓟ ꓢꓰꓽ ꓥ꓿ ꓜꓶꓻ ꓖꓴ ꓡꓰˍ ꓟ ꓠꓬ ꓜꓶꓻ ꓫꓵꓽ ꓡ ꓢꓰꓽ ꓥ꓿ ꓖꓳ ꓡꓱ ꓢꓲ ꓟꓳ-ꓫꓲ ꓠꓬꓲ ꓗꓪ ꓪꓴ-ꓢ ꓡꓰ ꓕꓱ ꓡꓱ ꓬꓰ ꓝꓲˍ ꓟ ꓕꓱ ꓟ ꓠꓬ ꓧꓪꓽ ꓗꓳ ꓓꓱꓽ ꓕꓲ ꓕꓲ ꓟ ꓟ ꓢꓯꓸ ꓔꓬ ꓟꓶ ꓠꓹ ꓟ ꓖꓳ ꓡꓱ ꓬꓰ ꓫꓵꓽ ꓥꓳ꓿ ꓖꓳ ꓡꓱ ꓢꓲ ꓖꓳ ꓗꓪ ꓟꓳꓻ ꓢꓴ ꓥ ꓕ ꓑꓳꓸ ꓠꓬ ꓢꓯꓸ ꓔꓬ ꓟꓶˍ ꓟ ꓥ ꓡꓳ꓿ ꓖꓳ ꓡꓱ ꓢꓲ ꓕꓱ ꓟ ꓠꓬ ꓟꓳ-ꓫꓲ ꓔꓯ ꓕꓱ ꓡꓱ ꓬꓰ ꓝꓲ ꓟ ꓠꓬ ꓟꓲ ꓟꓲ ꓙꓲ-ꓢꓴ ꓤ ꓐꓴ ꓐꓱ ꓶ ꓠꓬꓹ ꓫꓵꓽ ꓥ ꓐꓯ ꓔꓯ ꓐꓬꓱꓽ ꓐꓰ ꓶꓻ ꓥꓳꓽ ꓥ ꓢꓲ ꓔꓯ ꓐꓬꓱꓽ ꓶꓻ ꓥꓳꓽ ꓕꓱ ꓟ ꓠꓬ ꓬꓰ-ꓢꓴ ꓙꓲ-ꓢꓴ ꓬꓲ ꓗꓳ ꓓꓱꓽ ꓗꓪ ꓐꓲ ꓡꓰˍ ꓟ ꓥ ꓡꓳ꓿ ꓖꓳ ꓟ ꓑꓶꓸ ꓓꓴ ꓬꓲ ꓬꓰ-ꓢꓴ ꓙꓲ-ꓢꓴ ꓬꓲ ꓗꓳ ꓓꓱꓽ ꓗꓪ ꓐꓲ ꓡ ꓕꓯ ꓬꓰ-ꓢꓴ ꓡꓯꓼ ꓐꓳ ꓔꓶꓸ ꓓꓴ ꓗꓪ ꓣꓳ ꓐꓱ ꓶ ꓕꓯ ꓗꓷ ꓕꓯ ꓥꓳ ꓗꓷ ꓕꓯ 1400 ꓘꓳꓼ ꓖꓽ ꓡꓯꓼ ꓗꓽ ꓜꓲ ꓗꓷ ꓞꓹ ꓟ ꓚ ꓟꓲ ꓖꓳ ꓡꓱ ꓢꓲ ꓗꓸ ꓠꓯꓸ ꓬꓲ ꓑꓲꓹ ꓒꓬꓱꓽ ꓡ ꓟ ꓥ ꓪ꓿ ꓓꓵꓽ ꓙ ꓠꓬꓲ ꓬꓲ-ꓢꓷ-ꓡꓰ ꓔꓯ ꓖꓳ ꓗꓪ ꓔꓱꓹ ꓠꓬꓲ ꓢꓴ ꓮꓽ ꓙꓵ ꓢꓯꓸ ꓔꓬ ꓟꓶ ꓠꓹ ꓟ ꓥꓳ ꓗꓷ ꓟ ꓙꓲꓽ ꓩꓴ ꓖꓳ ꓕꓲ ꓟ ꓟ ꓠꓬ ꓙꓲꓽ ꓗꓪ ꓐꓰ ꓫꓬꓹ ꓔ ꓡꓳ꓿ ꓮꓸ ꓫꓵ ꓬꓲ ꓓꓳꓽ ꓖꓶ ꓟꓽ ꓙꓳ꓾ ꓞꓳ ꓤ ꓔꓯ ꓖꓶ ꓘꓳꓼ ꓡ ꓟꓽ ꓗꓪ꓾ ꓮꓸ ꓫꓵ ꓬꓲ ꓚꓬꓴ ꓬꓲ ꓐꓽ ꓖꓶ ꓟꓽ ꓙꓳ꓿ ꓖꓳ ꓡꓱ ꓥ ꓟꓲ ꓬꓲ ꓠꓽ ꓖꓳ ꓗꓪ ꓮ ꓡꓲ ꓥ ꓕꓯ ꓥꓳ ꓗꓷ ꓡꓳ꓿ ꓔꓱꓹ ꓠꓬꓲ ꓡ ꓢꓴ ꓮꓽ ꓙꓵ ꓠꓬ ꓢꓯꓸ ꓔꓬ ꓟꓶˍ ꓟ ꓜꓲ ꓦꓲ ꓠꓬꓲ ꓗꓪ ꓓꓵꓽ ꓬꓰ ꓡꓳ꓿ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓡ ꓕꓯ ꓕꓱ ꓡꓱ ꓥꓳ ꓐꓱ ꓫꓵꓽ ꓥ꓿ ꓬꓰ-ꓢꓴ ꓡꓯꓼ ꓐꓳ ꓔꓶꓸ ꓓꓴ ꓗꓪ ꓣꓳ ꓐꓱ ꓶ ꓥꓳ ꓗꓷ ꓕꓯ ꓠꓬ ꓠꓹ ꓠꓬꓲ ꓕꓯ ꓮꓸ ꓫꓵ ꓓꓲ ꓖꓴ ꓟꓽ ꓙꓳ꓾ ꓕꓼ ꓖꓴ ꓟꓽ ꓙꓳ꓾ ꓫꓵꓻ ꓝꓴꓲˍ ꓟꓲ ꓟꓽ ꓙꓳ꓾ ꓝꓴꓲˍ ꓟꓲ ꓟꓽ ꓙꓳ꓿ ꓖꓳ ꓡꓱ ꓥ ꓟꓲ ꓞꓳ ꓤ ꓪꓽ ꓤ ꓐꓱ ꓶ ꓠꓬ ꓡꓯꓼ ꓐꓳ ꓔꓶꓸ ꓓꓴ ꓗꓪ ꓥꓳ ꓠ ꓗꓷ ꓡꓳ꓿ ꓬꓰ-ꓢꓴ ꓔꓯ ꓡꓯꓼ ꓐꓳ ꓔꓶꓸ ꓓꓴ ꓗꓪ ꓥꓳ ꓟ ꓖꓳ ꓕꓲ ꓦꓬꓼ ꓠꓬꓲ ꓠꓬ ꓮꓸ ꓫꓵ ꓦꓬꓼ ꓠꓬꓲ ꓥ ꓐꓯ ꓕꓯ ꓡꓯꓼ ꓐꓳ ꓔꓶꓸ ꓓꓴ ꓗꓪ ꓒ ꓥꓳ ꓣꓳ ꓐꓯ ꓕꓯ ꓠꓬ ꓕꓲ ꓟ ꓠꓽ ꓙꓱꓽ ꓔ ꓟ ꓞꓳ ꓤ ꓥ꓿ ꓮꓽ ꓟ ꓡꓰ ꓟꓽ ꓒꓵꓽ ꓫꓵꓽ ꓥ꓿ ꓖꓳ ꓡꓱ ꓢꓲ ꓢꓲ ꓒꓽ ꓬꓰ-ꓢꓴ ꓠꓬ ꓮꓽ ꓟ ꓡꓰ ꓟꓽ ꓒꓵꓽ ꓟ ꓙꓱꓽ ꓔ ꓟ ꓡ ꓞꓳ ꓒꓬꓱꓼ ꓡ ꓢꓲ ꓠꓬꓲ ꓞꓳ ꓤ ꓪꓽ ꓤ ꓐꓱ ꓶ ꓡꓯꓼ ꓐꓳ ꓔꓶꓸ ꓓꓴ ꓗꓪ ꓙꓱꓽ ꓔ ꓟ ꓒꓬꓱꓼ ꓡꓳ ꓐꓱ ꓫꓵꓽ ꓥ꓿ ꓖ-ꓡ-ꓕꓲ-ꓬ ꓕꓳ ꓶ 3 ꓕꓱ 13 ꓝꓲꓸ ꓗꓪ ꓖꓳ ꓡꓱ ꓐꓯ ꓓꓴ ꓟ ꓥ ꓪ꓿ ꓢꓯꓸ ꓠꓬ ꓡꓯꓼ ꓐꓳ ꓔꓶꓸ ꓓꓴ ꓗꓪ ꓬꓰ-ꓢꓴ ꓙꓲ-ꓢꓴ ꓔꓯ ꓕꓯ ꓥꓳ ꓗꓷ ꓕꓯ ꓟꓲ ꓠꓯ ꓞꓳ ꓤ ꓐꓱ ꓶ ꓪꓴ-ꓢ ꓦꓶ ꓢꓲ ꓠꓲ ꓕꓲ ꓞꓲꓼ ꓕꓲ ꓑ ꓟ ꓟꓵꓽ ꓗꓪ ꓐꓯ ꓟꓴ ꓐꓯ ꓞꓷꓹ ꓠꓹ ꓟ ꓦꓶ ꓠꓲꓹ ꓐꓯ ꓟꓴ ꓕꓱ ꓟ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓥꓳ ꓗꓷ ꓕꓯ ꓪꓴ-ꓢ ꓠꓬ ꓦꓶ ꓠꓲꓹ ꓖꓳ ꓟ ꓙꓵꓽ ꓠꓬ ꓬꓰ-ꓢꓴ ꓕꓯꓽ ꓢꓲ ꓗꓪ ꓚꓰꓹ ꓖꓶ ꓢꓲ ꓬꓲ ꓟꓯꓻ ꓙ ꓗꓷ ꓢꓲ ꓪꓴ-ꓢ ꓦꓶ ꓠꓲꓹ ꓐꓯ ꓟꓴ ꓟ ꓠꓬ ꓠꓽ ꓡꓰꓳ ꓕꓲ ꓐꓯ ꓥ꓿ 1 ꓬꓳ-ꓦ ꓕꓳ ꓶ 4 ꓕꓱ 10 ꓝꓲ ꓗꓪ ꓖꓳ ꓡꓱ ꓐꓯ ꓟ ꓕꓱ ꓟ ꓑꓶꓸ ꓓꓴ ꓡꓯꓼ ꓐꓳ ꓔꓶꓸ ꓓꓴ ꓗꓪ ꓡ ꓢꓴ ꓙꓵꓻ ꓠꓲꓹ ꓗꓪ ꓐꓰ ꓡꓳꓸ ꓡ ꓢꓴ ꓮ ꓡꓲ ꓕꓲ ꓣꓳ ꓥ ꓟꓲ ꓕꓲ ꓞꓲꓼ ꓕꓲ ꓑ ꓢꓯꓼ ꓟꓬ ꓟꓶ ꓠꓹ ꓟ ꓚꓱꓹ ꓥ ꓪ꓿ ꓮꓽ ꓢꓳꓸ ꓵ ꓗꓷ ꓟ ꓗꓪ ꓬꓳ-ꓦ ꓕꓳ ꓶ 3 ꓕꓱ 14 15 ꓝꓲ ꓗꓪ ꓐꓯˍ ꓟ ꓕꓱ ꓟ ꓕꓱ ꓟ ꓑꓶꓸ ꓓꓴ ꓟꓲ ꓠꓯ ꓞꓳ ꓤ ꓪꓽ ꓤ ꓠꓬ ꓙꓲ ꓫꓬꓹ ꓟ ꓪꓴ-ꓢ ꓔꓱꓹ ꓣꓳˍ ꓟ ꓪꓴ-ꓢ ꓗꓪ ꓐꓰ ꓣꓳ ꓔꓯ ꓔꓱꓹ ꓣꓳˍ ꓟ ꓙꓲ ꓫꓬꓹ ꓟ ꓚꓬꓹ ꓖꓶ ꓡ ꓠꓹ ꓟ ꓬꓲ ꓙ ꓖꓴ ꓬꓲ ꓚꓱꓹ ꓠꓬ ꓕꓲ ꓕꓲ ꓚꓱꓹˍ ꓓꓰ ꓥꓳ꓿ ꓙꓲ ꓠꓲꓹ ꓗꓪ ꓐꓰ ꓡꓳꓸ ꓬꓰˍ ꓟ ꓢꓯꓸ ꓔꓬ ꓟ ꓟ ꓙ ꓖꓴ ꓕꓲ ꓟ ꓡꓰ ꓥꓳ꓿ 2 ꓘꓳ-ꓡꓲ-ꓕꓴ ཐོ 5 ꓕꓱ 21 ꓝꓲ ꓗꓪ ꓖꓳ ꓡꓱ ꓐꓯˍ ꓟ ꓥꓳ꓿ ꓕꓱ ꓟ ꓑꓶꓸ ꓓꓴ ꓟꓲ ꓟꓲ ꓣꓳ ꓕꓲ ꓣꓳ ꓡꓰ ꓕꓲ ꓣꓳ ꓠꓬ ꓙꓲ ꓠꓲꓹ ꓗꓪ ꓐꓰ ꓙꓲ ꓫꓬꓹ ꓟ ꓚꓬꓹ ꓟꓶ ꓢꓲ ꓢꓯꓸ ꓔꓬ ꓟꓶˍ ꓟ ꓠꓬ ꓙꓲ-ꓢꓴ ꓡꓯꓼ ꓐꓳ ꓔꓶꓸ ꓓꓴ ꓗꓪ ꓐꓰ ꓬꓰ ꓓꓳ ꓡꓰ ꓫꓵꓽ ꓥꓳ꓿ ꓣꓳ-ꓟ ꓕꓳ ꓶ 1 ꓕꓱ 10 ꓝꓲꓸ ꓗꓪ ꓐꓯˍ ꓟ ꓥꓳ꓿ ꓖꓳ ꓡꓱ ꓠꓬꓲ ꓠꓬꓲꓸ ꓟꓲ ꓬꓲ ꓪꓴꓸ ꓕꓲ ꓕꓲ ꓘꓶꓽ ꓗꓪ ꓣꓳ ꓧꓪꓸ ꓛꓲ ꓓꓴ ꓡꓰ ꓙꓳˍ ꓡ꓿ ꓮꓸ ꓔꓳꓸ ꓩꓴ ꓟ ꓠꓲ ꓘꓳꓼ ꓡ ꓕꓯ ꓮ ꓐꓽꓳ ꓠꓴ ꓠꓽ ꓔꓷꓹ ꓟꓽ ꓘꓴ ꓮꓽ ꓘꓶꓸ ꓶˍ ꓥ꓾ ꓠꓴ ꓕꓱ ꓗꓪ ꓓꓳꓽ ꓢ꓾ ꓠꓴ ꓤ ꓥꓪ ꓔꓷꓹ ꓢꓲ ꓠꓬꓲ ꓠꓴ ꓐꓱ ꓶ ꓟ ꓠꓬꓲ ꓠꓹ ꓬꓰˍ ꓠꓲ ꓙꓲꓽ ꓩꓴ ꓖꓳ ꓟ ꓔꓯ ꓬꓲ ꓤ ꓕꓱ ꓡꓱ ꓐꓯ ꓥ ꓟꓲ ꓬꓲ ꓤ ꓔꓷꓹ ꓛꓲ ꓥ ꓟꓲ ꓬꓲ ꓐꓹ ꓐ ꓓꓻ ꓡꓰ ꓓꓴ ꓟꓽ ꓙꓳ꓿ ꓬꓲ ꓐꓹ ꓐ ꓐꓱ ꓶ ꓙꓲ ꓖꓴ ꓮꓸ ꓫꓵ ꓟꓽ ꓙꓳ꓿ ꓮꓽ ꓟ ꓙꓲ ꓠꓲꓹ ꓗꓪ ꓐꓰ ꓮꓽ ꓟ ꓔꓷꓹ ꓠ ꓗꓹ ꓥꓪ ꓤꓳ ꓠꓴ ꓐꓱ ꓶ ꓬꓰ ꓢꓴ ꓔꓯ ꓥꓪ ꓙꓲ ꓖꓶˍ ꓠꓲ ꓠꓴ ꓟꓽ ꓙꓲ ꓖꓶ ꓮꓸ ꓫꓵ ꓟꓽ ꓘꓳ ꓕꓱ ꓡꓱ ꓬꓰ ꓟꓽ ꓠ꓿ ꓬꓰ ꓢꓴ ꓔꓯ ꓙꓲˍ ꓟ ꓠꓬ ꓠꓴ ꓐꓱ ꓶˍ ꓕꓲ ꓥ꓿ ꓠꓴ ꓙꓲ ꓠꓲꓹ ꓠꓬ ꓢꓯꓸ ꓔꓬ ꓟꓶˍ ꓟ ꓠꓬ ꓠꓴ ꓐꓱ ꓶˍ ꓕꓲ ꓒꓬꓱꓼ ꓡ ꓥ꓿ ꓝꓮꓲ ꓠꓬ ꓙꓲ ꓠꓲꓹ ꓟꓲꓽ ꓗꓪ ꓐꓰˍ ꓡꓰ ꓣꓳ ꓔꓯ ꓬꓰ ꓐ ꓡ꓿ ꓮꓽ ꓢꓳ ꓥ ꓖꓳ ꓡꓱ ꓥ ꓠꓬ ꓖꓬ ꓥꓪ ꓤꓳ ꓐꓯ ꓢꓲ ꓕꓲ ꓗꓪ ꓔꓬ ꓠꓬ ꓬꓲ ꓠꓬ ꓫꓵꓻ ꓓꓴˍ ꓡꓰ ꓥꓳ꓿ ꓖꓳ ꓡꓱ ꓥ ꓟꓲ ꓥꓪ ꓙꓰ ꓠ ꓗꓹ ꓥꓪ ꓙꓰ ꓢꓲ ꓡꓳꓸ ꓟꓳꓻ ꓬꓲ ꓔꓯ ꓥꓪ ꓠꓬ ꓢꓯꓸ ꓔꓬ ꓟꓶˍ ꓥꓳ꓿ ꓙꓲ ꓠꓲꓹ ꓗꓪ ꓐꓰ ꓬꓲ ꓙꓲˍ ꓟ ꓟꓲꓽ ꓬꓰ ꓢꓴ ꓖꓳ ꓕꓲ ꓣꓳ ꓠꓬ ꓢꓯꓸ ꓔꓬ ꓟꓶ ꓥꓳ ꓫꓵꓽ ꓥꓳ꓿ ꓟꓲ ꓟꓲ ꓕꓱ ꓟ ꓑꓶꓸ ꓓꓴ ꓣꓳ ꓡꓰ ꓕꓲ ꓣꓳ ꓥ ꓟꓲ ꓬꓰ-ꓢꓴ ꓡꓯꓼ ꓐꓳ ꓔꓶꓸ ꓓꓴ ꓗꓪ ꓬꓰ ꓗꓷ ꓟ ꓟꓲꓽ ꓕꓱ ꓟ ꓔꓯ ꓠꓬ ꓠꓴ ꓙꓲ ꓠꓲꓹ ꓟꓲꓽ ꓥ꓿ ꓙꓲ ꓠꓲꓹ ꓗꓪ ꓐꓰ ꓬꓲ ꓟꓲꓽ ꓗꓪ ꓐꓰ ꓢꓯꓸ ꓔꓬ ꓢꓲ ꓠꓲ ꓕꓲ ꓞꓲꓼ ꓕꓲ ꓑ ꓟ ꓢꓯꓸ ꓔꓬ ꓟ ꓗꓪ ꓢꓯꓸ ꓓꓵ ꓡꓰˍ ꓥ꓿ ꓕꓱ ꓟ ꓑꓶꓸ ꓓꓴ ꓠꓬꓲ ꓠꓱꓸ ꓐꓯ ꓕꓲ ꓣꓳ ꓙꓲ ꓠꓲꓹ ꓗꓪ ꓐꓰ ꓥꓪ ꓔꓯ ꓚꓬꓴ ꓙ ꓟꓽ ꓐ ꓡ꓾ ꓠꓴ ꓔꓯˍ ꓟꓲ ꓚꓬꓴ ꓙ ꓟꓽ ꓐ ꓡ꓿ ꓟꓳ-ꓫꓲ ꓦꓬꓼ ꓠꓬꓲ ꓗꓪ ꓙꓲꓽ ꓩꓴ ꓔꓯ ꓡꓳꓸ ꓢꓴˍ ꓟꓲ ꓠꓱꓸ ꓐꓯ ꓕꓲ ꓣꓳ ꓙꓲ ꓠꓲꓹ ꓗꓪ ꓐꓰ ꓔꓱꓹ ꓠꓬꓲ ꓢꓲ ꓠꓲ ꓢꓯꓸ ꓔꓬ ꓟꓶˍ ꓟ ꓕꓲ ꓣꓳ ꓡꓰ ꓟꓽ ꓙꓳ ꓐꓯ ꓓꓴ ꓟ ꓥ꓿ ꓖꓳ ꓟ ꓑꓶꓸ ꓓꓴ ꓠꓬꓲꓸ ꓟꓲ ꓣꓳˍ ꓡꓰ ꓕꓲ ꓣꓳ ꓥ ꓟꓲ ꓚꓲ ꓛꓬ ꓙꓲ ꓠꓲꓹ ꓗꓪ ꓐꓰ ꓡꓯꓼ ꓐꓳ ꓔꓶꓸ ꓓꓴ ꓗꓪ ꓙꓲ-ꓢꓴ ꓔꓯ ꓡ ꓗꓷ ꓢꓴˍ ꓡꓰ ꓥꓳ꓿ ꓡ ꓗꓷ ꓟ ꓗꓪ ꓠꓴ ꓠꓬ ꓮ ꓡꓲ ꓥ ꓧꓹ ꓙꓰˍ ꓟ ꓕꓽ ꓗꓷ ꓡꓰ ꓝꓲ꓿ ꓣꓳ ꓝꓲꓸ ꓔꓯ ꓡꓵꓸ ꓟꓽ ꓐ ꓡ ꓥ꓿ ꓣꓳ ꓝꓲꓸ ꓟꓯꓻ ꓙ ꓢꓴ ꓦꓶꓸ ꓠꓽ ꓡꓰˍ ꓟ ꓔꓲ ꓓꓴ ꓬꓰ-ꓢꓴ ꓔꓯ ꓡ ꓠ ꓗꓹ ꓡꓳ꓿ ꓬꓰ-ꓢꓴ ꓠꓴ ꓐꓱ ꓶ ꓬꓰ ꓗꓷ ꓟ ꓝꓴꓲ ꓮꓽ ꓙꓵ ꓟꓯꓻ ꓗꓷ ꓟ ꓔꓯ ꓬꓰ-ꓢꓴ ꓔꓬ ꓗꓪ ꓟꓽ ꓡ ꓐꓷ ꓠꓬ ꓠꓴ ꓐꓱ ꓶ ꓒꓬꓱꓼ ꓡ ꓟꓽ ꓓ꓿ ꓝꓮꓲ ꓕꓲ ꓟ ꓫꓵ ꓥ ꓫꓵꓻ ꓟ ꓗꓪ ꓐꓰ ꓢꓯꓸ ꓟ ꓗꓪ ꓗꓴꓸ ꓛꓲ ꓬꓰˍ ꓟ ꓠꓬ ꓡꓯꓼ ꓐꓳ ꓔꓶꓸ ꓓꓴ ꓗꓪ ꓙꓲ ꓠꓲꓹ ꓙ ꓖꓴ ꓕꓱ ꓟ ꓡꓰ ꓥꓳ ꓥ꓿ ꓦꓲ-ꓐꓬꓱ ꯊꓳ ꓶ 10 ꓕꓱ 20 ꓝꓲꓸ ꓗꓪ ꓐꓯ ꓕꓯ ꓠꓬ ꓬꓰ-ꓢꓴ ꓬꓲ ꓖꓳ ꓓꓱꓽ ꓗꓪ ꓣꓳ ꓐꓱ ꓶ ꓖꓶ ꓗꓷ ꓟ ꓗꓪ ꓐꓰ ꓣꓳ ꓔꓯ ꓠꓬ ꓚꓱꓹ ꓫꓵꓼ ꓢꓯꓼ ꓟꓬ ꓫꓵꓼ ꓕꓲ ꓚꓱꓹ ꓒꓴ ꓖꓶ ꓡ ꓟ ꓕꓱ ꓟ ꓡꓰ ꓥꓳ ꓕꓱ ꓡꓱ ꓐꓯ ꓫꓵꓽ ꓥꓳ꓿ ꓬꓲ ꓪꓴꓸ ꓕꓲ ꓘꓶꓽ ꓠꓬ ꓕꓱ ꓟ ꓥꓳ ꓥ꓿ ꓮ ꓟꓶ ꓠꓬꓲ ꓘꓶꓽ ꓕꓲ ꓶ ꓙꓲ ꓠꓲꓹ ꓚꓱꓹ ꓗꓪ ꓔꓱꓹ ꓚꓵˍ ꓟ ꓐꓯ ꓘꓶꓽ ꓔꓯ ꓢꓳ ꓣꓴ ꓠ ꓗꓹ ꓥ ꓐꓯ ꓓꓴ ꓟ ꓥ꓿ ꓣꓳ ꓔꓯ ꓪꓴ-ꓢ ꓡꓰ ꓙꓲ-ꓢꓴ ꓠꓯꓸꓼ ꓗꓪ ꓖꓶ ꓡ ꓟ ꓙꓲ-ꓢꓴ ꓡꓰ ꓬꓰ ꓗꓷ ꓟ ꓙꓲ ꓠꓲꓹ ꓙ ꓖꓴ ꓕꓱ ꓟ ꓠꓯꓸꓼ ꓗꓪ ꓠꓬ ꓣꓳ ꓔꓯ ꓢꓳ ꓣꓴ ꓠꓹ ꓟ ꓬꓲ ꓐꓯ ꓘꓶꓽ ꓖꓶ ꓔ ꓡꓳ꓿ ꓢꓲ ꓒꓽ ꓬꓰ-ꓢꓴ ꓡꓰ ꓕꓲ ꓐꓯ ꓥ꓾ ꓙꓲ ꓢꓲ ꓶꓼ ꓓꓳ ꓫꓱꓹ ꓓꓳ ꓚ꓾ ꓙꓲ ꓢꓲ ꓓꓵꓽ ꓙ ꓒꓳꓹ ꓬꓲꓼ ꓡ ꓠꓬ ꓖꓳ ꓓꓱ ꓔꓲꓹ ꓖꓶ ꓝꓮꓲ ꓠꓬ ꓕꓱ ꓟꓬ ꓙꓰꓽ ꓟ ꓛꓳ ꓠꓹ ꓟ ꓟꓸ ꓖꓶ꓿ ꓬꓲ ꓟꓶꓽ ꓕꓲ ꓘꓶꓽ ꓠꓬ ꓕꓱ ꓟꓬ ꓟ ꓛꓳ ꓠꓹ ꓟ ꓟꓸ ꓖꓶ꓿ ꓕꓱ ꓟ ꓠꓬ ꓪꓴ-ꓢ ꓬꓲ ꓐꓯ ꓘꓶꓽ ꓙꓲ-ꓢꓴ ꓬꓲ ꓕꓱ ꓪꓽ꓿ ꓕꓱ ꓟ ꓑꓶꓸ ꓓꓴ ꓠꓬꓲ ꓙꓲ ꓠꓲꓹ ꓚꓱꓹ ꓗꓪ ꓫꓱꓽ ꓢꓴ ꓠꓬ ꓔꓱꓹ ꓚꓵˍ ꓟ ꓐꓯ ꓘꓶꓽ ꓔꓯ ꓢꓳ ꓣꓴ ꓠꓹ ꓟ ꓬꓰ-ꓢꓴ ꓡꓰ ꓢ ꓘꓳꓼ ꓟꓸ ꓗꓷ ꓢꓴ ꓕꓲ ꓣꓳ ꓙꓳˍ ꓥ꓿ ꓮ ꓡꓲ ꓥ ꓟꓽ ꓚꓬꓴ ꓟꓶ ꓢꓴ ꓐꓱ ꓫꓵꓽ ꓠꓯ ꓖꓳ ꓕꓲ ꓣꓳ ꓟ ꓡꓰ ꓟ ꓥ꓿ ꓬꓴ-ꓓ ꓥꓳ ꓥ꓾ ꓠꓴ ꓟꓲ ꓥꓪ ꓟꓲ ꓢꓷꓸ ꓞꓳ ꓥꓳ꓿ ꓢꓲ ꓒꓽ ꓬꓰ-ꓢꓴ ꓡꓰ ꓬꓲꓻ ꓡꓴꓽ ꓐꓱ ꓘꓶꓽ ꓖꓶ ꓟꓸ ꓦ ꓥ꓾ ꓪꓽ ꓚꓬ ꓖꓶ ꓟꓸ ꓦ ꓥ꓾ ꓦꓲ ꓖꓶ ꓟꓸ ꓦ ꓥ꓾ ꓜꓲꓼ ꓦꓲ ꓖꓶ ꓟꓸ ꓦ ꓥ꓾ ꓙ ꓖꓴ ꓖꓶ ꓟꓸ ꓦ ꓥ꓾ ꓢ ꓘꓳꓼ ꓟꓸ ꓘꓳꓼ꓿ ꓖꓳ ꓡꓱ ꓥ ꓟꓲ ꓢ ꓘꓳꓼ ꓟꓸ ꓦ ꓓꓴ ꓟ ꓡꓰ ꓗꓷ ꓡꓰ ꓥ ꓟꓽ ꓢꓷ꓿ ꓢ ꓘꓳꓼ ꓬꓲ ꓟꓶ ꓥꓳ ꓟ ꓠꓬ ꓬꓲ ꓢꓳ ꓤ ꓟ ꓠꓬ ꓬꓲ ꓔꓯ ꓢꓲ ꓔꓳꓹ ꓠꓬ ꓬꓲ ꓔꓯ ꓢꓲ ꓛꓳꓽ ꓙꓳ ꓠꓬ ꓢꓲꓽ ꓫꓬ ꓕꓳ ꓗꓪ ꓔꓯ ꓬꓲ ꓛꓲ ꓟꓳ ꓓꓴ ꓠꓲ ꓥꓪ ꓔꓯ ꓑꓰꓹ ꓡꓳ ꓐꓯ ꓠꓬ ꓥ꓿ ꓖꓳ ꓡꓱ ꓢꓲ ꓠꓬꓲ ꓢ ꓘꓳꓼ ꓡꓳ ꓕꓯ ꓠꓬ ꓬꓲ ꓠꓲ ꓟꓸ ꓦ ꓓꓴ ꓟ ꓠꓬ ꓟꓸ ꓟꓽ ꓓꓯ꓿ ꓬꓲ ꓔꓯ ꓢꓲ ꓛꓳꓽ ꓙꓳ ꓢꓴ ꓛꓱꓽ ꓡꓳ꓿ ꓕꓱ ꓕꓲ ꓪꓽ ꓔꓯ ꓔꓱꓹ ꓠꓬꓲ ꓥ꓿ ꓙꓲ ꓠꓲꓹ ꓚꓱꓹ ꓕꓱ ꓟ ꓗꓪ ꓪꓴ-ꓢ ꓐꓯ ꓘꓶꓽ ꓕꓱ ꓟ ꓗꓪ ꓐꓰ ꓣꓳ ꓠꓬ ꓢꓯꓸ ꓔꓬ ꓠ ꓗꓹ ꓕꓯ ꓕꓱ ꓕꓲ ꓪꓽ ꓠꓬ ꓙꓲ ꓠꓲꓹ ꓕꓱ ꓕꓲ ꓟ ꓠꓯꓸꓼ ꓗꓪ ꓐꓯ ꓘꓶꓽ ꓐꓰ ꓟꓽ ꓚ ꓞꓹ꓿ ꓮ ꓡꓲ ꓠꓬꓲ ꓐꓯ ꓘꓶꓽ ꓐꓰ ꓟꓽ ꓚ ꓞꓹ ꓟ ꓑꓶꓸ ꓓꓴ ꓬꓲ ꓐꓱ ꓶ ꓠꓬ ꓙꓲ ꓖꓴ ꓒꓬꓱꓼ ꓡ ꓟ ꓟꓽ ꓙꓳ꓿ ꓬꓴ-ꓓ ꓕꓱ ꓕꓲ ꓪꓽ ꓝꓮꓲ ꓣꓳ ꓦꓬꓼ ꓠꓬꓲ ꓗꓪ ꓔꓱꓹ ꓠꓬꓲ ꓥ꓿ ꓬꓳ-ꓦ ꓠꓬꓲ ꓠꓯꓸꓼ ꓗꓪ ꓮ ꓡꓲ ꓕꓲ ꓟꓵꓽ ꓗꓪ ꓮ ꓡꓲ ꓕꓲ ꓗꓴꓷꓼ ꓗꓪ ꓥ ꓟꓲ ꓟꓸ ꓟꓲ ꓢꓳ ꓦꓲ ꓙꓳˍ ꓟ ꓟꓶ ꓜꓶꓻ ꓦꓲ ꓠꓬꓲ ꓠꓯꓸꓼ ꓗꓪ ꓠꓬ ꓟꓸ ꓟꓲ ꓟ ꓦ ꓐ ꓢ ꓟ ꓢꓳ ꓪꓴꓸ ꓫꓵꓽ ꓗꓷ ꓙꓳˍ ꓥꓳ꓾ ꓟ ꓢꓳ ꓪꓴꓸ ꓫꓵꓽ ꓗꓷ ꓙꓳˍ ꓥꓳ꓾ ꓬꓲ ꓘꓳꓼ ꓢꓳ ꓪꓴꓸ ꓫꓵꓽ ꓗꓷ ꓙꓳˍ ꓥꓳ꓿ ꓟꓸ ꓟꓲ ꓟ ꓕꓱ ꓡꓱ ꓢꓳ ꓦ ꓧꓶꓸ ꓙꓬ ꓗꓳꓸ ꓩꓴ ꓡ ꓟ 27 ꓘꓳꓼ ꓛꓲ ꓠꓯꓸꓼ ꓗꓪ ꓖꓪ ꓬꓲꓹ ꓓꓲꓽ ꓐꓱ ꓗꓪ ꓮꓽ ꓟꓬꓹ ꓢꓳ ꓡ ꓥꓳ꓿ ꓖꓳ ꓕꓯ ꓮꓽ ꓟꓬꓹ ꓕꓱ ꓡꓱ ꓟꓸ ꓦꓳ꓿ ꓟꓸ ꓒ ꓐꓲ ꓐꓲ ꓗꓷ ꓛꓲ ꓡꓳ ꓫꓵꓽ ꓥꓳ꓾ ꓟꓸ ꓒ ꓤ ꓤ ꓗꓷ ꓛꓲ ꓡꓳ ꓫꓵꓽ ꓥꓳ ꓥ꓿ ꓖꓳ ꓡꓱ ꓥ ꓟꓲ ꓐꓯ ꓘꓶꓽ ꓕꓱ ꓟ ꓠꓬ ꓬꓲ ꓪꓽ ꓔꓯ ꓝꓸ ꓞꓹ ꓟ ꓟꓽ ꓙꓳˍ ꓟ ꓮꓽ ꓟꓬꓹ ꓗꓷ ꓡꓰ꓿ ꓮ ꓪꓴꓽ ꓐꓱ-ꓕ-ꓠꓲ ꓗꓪ ꓢꓳ ꓣꓳ ꓡꓲ ꓢꓴ ꓠꓬ ꓐꓱ-ꓕ-ꓠꓲ ꓗꓪ ꓕꓱ ꓙꓳˍ ꓥꓪ ꓟꓶ ꓟꓶ ꓥ ꓗꓪ ꓙꓳ꓿ ꓢ ꓘꓳꓼ ꓢꓳ ꓘꓶꓻ ꓗꓷ ꓠꓬ ꓡꓲ ꓘꓳꓼ ꓢꓳ ꓘꓶꓻ ꓗꓷ ꓠꓬ ꓥ ꓠꓬ ꓬꓲ ꓔꓯ ꓧꓪꓸ ꓡꓰˍ ꓟ ꓢꓳ ꓗꓷˍ ꓟ ꓗꓸ ꓚꓲ ꓕꓳ ꓶ ꓗꓷ ꓠꓯ ꓐꓯ ꓘꓶꓽ ꓐꓰ ꓟꓽ ꓝꓸ ꓞꓹ ꓟ ꓓꓳ ꓡꓳ꓿ ꓐꓯ ꓘꓶꓽ ꓐꓰ ꓟꓽ ꓝꓸ ꓞꓹ ꓢꓳ ꓣꓴ ꓗꓷˍ ꓟ ꓐꓯ ꓘꓶꓽ ꓠꓬ ꓬꓲ ꓐꓱ ꓣꓱꓽ ꓬꓯꓼ ꓖꓳ ꓟꓽ ꓙꓳ꓾ ꓝꓸ ꓞꓹ ꓟ ꓟꓽ ꓙꓳ꓿ ꓝꓮꓲ ꓕꓲ ꓧꓪ ꓠꓲꓽ ꓤ ꓢꓲ ꓤ ꓚꓳ ꓑꓸ ꓬꓰ ꓙꓰ ꓢꓴ꓾ ꓝꓮꓲ ꓕꓲ ꓧꓪ ꓠꓲꓽ ꓤ ꓢꓲ ꓤ ꓔꓯ ꓣꓱꓽ ꓙ ꓢꓴ ꓕꓱ ꓡꓱ ꓙꓳ꓿ ꓠꓬꓲꓸ ꓠꓬꓲ ꓥ ꓠꓴꓽ ꓟꓶ ꓥ ꓗꓪ ꓢꓳ ꓓꓳ ꓡꓰ ꓢꓴˍ ꓟꓲ ꓠꓬꓲꓸ ꓠꓬꓲ ꓠꓲꓽ ꓔꓯ ꓣꓱꓽ ꓙ ꓢꓴ ꓝꓮꓲ ꓛꓱꓼ ꓬꓲꓼ ꓖꓰ ꓢꓴ ꓙꓳ꓿ ꓮ ꓡꓲ ꓗꓷ ꓡꓰ ꓪ ꓔꓱꓹ ꓚꓵˍ ꓟ ꓪꓴ-ꓢ ꓐꓯ ꓘꓶꓽ ꓠꓬ ꓬꓲ ꓔꓯ ꓟꓽ ꓝꓸ ꓞꓹ꓿ ꓖꓳ ꓡꓱ ꓠꓬꓲ ꓙꓲ ꓠꓲꓹ ꓗꓪ ꓢꓯꓸ ꓔꓬ ꓢꓴ ꓠꓬ ꓪꓴ-ꓢ ꓐꓯ ꓘꓶꓽ ꓢꓳ ꓣꓴ ꓠ ꓗꓹ꓿ ꓢꓳ ꓣꓴˍ ꓟ ꓠꓯꓸꓼ ꓗꓪ ꓙꓲ ꓠꓲꓹ ꓕꓱ ꓟ ꓐꓯ ꓘꓶꓽ ꓐꓰ ꓟꓽ ꓝꓸ ꓞꓹ ꓕꓯ 2 ꓕꓲ-ꓟꓳ-ꓕꓲ 3 ꓕꓱ 7 ꓝꓲꓸ ꓠꓯꓸꓼ ꓗꓪ ꓐꓯˍ ꓟ ꓐꓯ ꓘꓶꓽ ꓠꓬ ꓟꓽ ꓠꓽ ꓠ ꓢꓳ ꓔꓬ ꓟꓲ ꓔꓱꓹ ꓚꓵˍ ꓟ ꓗꓪ ꓢꓷꓸ ꓡꓰˍ ꓟ ꓗꓪ ꓕꓯ ꓟꓲ ꓢꓳ ꓛꓲ ꓟꓽ ꓘꓳ꓿ ꓒꓳ-ꓡꓳ ꓡꓰ 2 ꓕꓲ-ꓟꓳ-ꓕꓲ-ꓪꓴ ꓔꓯ ꓠꓬꓲꓽ ꓧꓪꓹ ꓕꓲ ꓧꓪꓹ ꓕꓳ ꓐꓳ ꓖꓶˍ ꓟ ꓕꓱ ꓕꓲ ꓘꓶꓽ ꓐ ꓞꓹ ꓢꓰꓽ ꓡꓳ꓿ ꓮꓽ ꓟ ꓔꓯ ꓐꓳ ꓖꓶ ꓟꓽ ꓠꓽ ꓠ ꓢꓳ ꓔꓬ ꓟ ꓠꓬ ꓮꓽ ꓢꓳ ꓟꓸ ꓟꓲ ꓢꓳ ꓦꓲ ꓗꓪˍ ꓟꓲ ꓥꓳ꓾ ꓠꓬꓲꓸ ꓠꓬꓲ ꓣꓳ ꓫꓱ ꓫꓱ ꓢꓲ ꓒꓽ ꓠꓬꓲ ꓗꓪˍ ꓟꓲ ꓥꓳ꓿ ꓕꓱ ꓡꓱ ꓫꓵꓽ ꓗꓪ ꓪꓴ-ꓢ ꓟꓸ ꓟꓲ ꓕꓱ ꓡꓱ ꓫꓵꓽ ꓢꓳ ꓔꓬ ꓟ ꓗꓪˍ ꓟꓲ ꓐꓯ ꓘꓶꓽ ꓔꓯ ꓙꓵꓻ ꓠꓲꓹ ꓐꓰ ꓟꓽ ꓝꓸ ꓞꓹ ꓢꓲ ꓠꓲ ꓬꓴ-ꓓ ꓫꓱ ꓫꓱ ꓧꓹ ꓙꓰˍ ꓟ ꓗꓷ ꓡꓰˍ ꓥ꓿ ꓮ ꓟꓶ ꓝꓮꓲ ꓪꓴ-ꓢ ꓐꓯ ꓘꓶꓽ ꓢꓲ ꓛꓳ ꓢꓳ ꓔꓯ ꓐꓯ ꓡꓰˍ ꓥ꓿ ꓮ ꓠꓱ ꓔꓲ ꓒ ꓓꓽ ꓟ ꓬꓲ-ꓡꓯꓼ ꓔꓯ ꓟꓳꓸ ꓐꓯ ꓡꓯ꓿ ꓬꓲ-ꓡꓯꓼ ꓠꓬ ꓪꓴ-ꓢ ꓔꓲ ꓒ ꓮꓽ ꓗꓶꓸ ꓒꓵꓽ ꓛꓳ ꓔꓬ꓾ ꓬꓲ ꓤ ꓠꓬꓲꓽ ꓫꓵꓸ ꓙꓳˍ꓾ ꓟꓽ ꓛꓳ ꓔꓬ꓾ ꓟꓽ ꓠ ꓠꓹ ꓔꓬ꓿ ꓔꓲ ꓒ ꓐꓴ ꓠꓬ ꓮ ꓡꓲ ꓥ꓾ ꓬꓲ ꓪꓽ ꓜꓽ ꓓꓴ ꓧꓪꓽ ꓮ ꓡꓳꓽ ꓥ ꓠꓬ ꓕꓱ ꓪꓴ ꓮ ꓡꓳꓽ ꓓꓽ ꓟ ꓗꓪ ꓕꓲ ꓡꓳꓽ ꓚ ꓦ ꓕꓲ ꓘꓰꓹ ꓕꓱ ꓪꓴ꓿ ꓮ ꓓꓽ ꓠꓬ ꓣꓳ ꓠꓬ ꓮꓸ ꓙꓳ ꓜꓰꓼ ꓐꓯ ꓠꓬꓲꓽ ꓟ ꓥ ꓥ꓿ ꓕꓱ ꓮꓸ ꓙꓳ ꓖꓯ ꓡꓯꓼ ꓟ ꓕꓱ ꓢ ꓟ ꓙꓳ ꓣꓱꓽ ꓥ ꓔꓲ ꓒ ꓧꓪꓽ ꓒꓲꓹ ꓤ ꓓꓴ ꓠꓬ ꓧꓪꓽ ꓗꓸ ꓮ ꓡꓲ ꓥ ꓧꓪꓽ ꓗꓯꓸ ꓓꓴ ꓠꓬ ꓕꓱ ꓢ ꓗꓷ ꓟ ꓠꓲ ꓕꓱ ꓗꓯꓸ ꓤ ꓢꓲ ꓮ ꓡꓲ ꓟ ꓗꓯꓸ ꓢꓷ ꓡ ꓠꓬ ꓖꓳ ꓟ ꓜꓽ ꓣꓱꓽ ꓟꓽ ꓗꓯꓸ ꓢꓷ ꓡ ꓟ ꓟꓽ ꓜꓽ꓿ ꓔꓲ ꓒ ꓬꓲ ꓡꓲ ꓖꓳ ꓡꓱ ꓥ ꓟꓲ ꓬꓲ ꓤ ꓠꓱ ꓟ ꓖꓳ ꓡꓱ ꓟꓽ ꓬꓰ ꓟ ꓮ ꓡꓲ ꓕꓲ ꓟ ꓠꓲꓹ ꓫꓵ ꓖꓳ ꓟ ꓵ ꓤ ꓖꓰ ꓬꓲ ꓠꓲꓹ ꓡꓶꓽ ꓓꓰ ꓤ ꓢꓲ ꓔꓶ ꓖꓰ ꓖꓳ ꓡꓱ ꓥ ꓟꓲ ꓪꓴ-ꓢ ꓡꓰ ꓬꓲ ꓪꓽ ꓔꓯ ꓟꓸ ꓙꓽ ꓢꓲ ꓟꓯꓼ ꓘꓶꓽ ꓗꓪ ꓬꓲ ꓤ ꓠꓬꓲꓽ ꓣꓳ ꓠꓬ ꓫꓵꓻ ꓘꓳꓽ ꓡꓰ꓿ ꓬꓲ ꓐꓹ ꓐ ꓠꓬ ꓙꓲˍ ꓟ ꓬꓰ ꓢꓲ ꓬꓲ ꓐꓹ ꓐ ꓠꓬ ꓛꓳ ꓪꓴ-ꓢ ꓐꓯ ꓘꓶ ꓠꓯꓸꓼ ꓗꓪ ꓢꓯꓸ ꓔꓬ ꓟꓲ ꓖꓳ ꓟ ꓬꓲ ꓐꓹ ꓬꓲ ꓤ ꓟꓽ ꓛꓳ ꓢꓴ ꓠꓬꓲꓽ ꓣꓳ ꓟ ꓔꓯ ꓟꓸ ꓟꓽ ꓓ ꓒ ꓠꓬꓲꓽ ꓫꓵꓸ ꓟ ꓔꓯ ꓚꓬꓴ ꓟꓽ ꓐ ꓡ꓿ ꓪꓴ-ꓢ ꓐꓯ ꓘꓶ ꓙꓲ ꓠꓲꓹ ꓗꓪ ꓠꓴ ꓢꓳ ꓣꓴˍ ꓟ ꓕꓱ ꓟ ꓠꓬ ꓚꓲ ꓛꓬ ꓐꓱ ꓶ ꓡꓰ ꓥ꓿ ꓠꓴ ꓢꓳ ꓣꓴ ꓔ ꓟ ꓮ ꓟꓬ ꓛꓲ ꓙꓳˍ ꓟꓲ ꓠꓴ ꓤ ꓟꓶ ꓔꓲ ꓕꓲ ꓣꓳˍ ꓟ ꓐꓱ ꓶ ꓟꓽ ꓠ ꓠꓹ ꓮ ꓡꓲ ꓡꓲ ꓠꓲꓹ ꓟ ꓬꓲ ꓐꓯ ꓖꓶ ꓬꓲ ꓔꓯ ꓚꓬꓴ ꓟꓽ ꓐ ꓡ꓿ ꓠꓴ ꓮ ꓠꓬ ꓛꓲ ꓙꓲ ꓠꓲꓹ ꓗꓪ ꓐꓰ ꓢꓳ ꓣꓴ ꓔ ꓟ ꓠꓬ ꓠꓴ ꓐꓱ ꓶ ꓡꓰ ꓟꓴꓽ ꓗꓪ ꓓꓵꓽ ꓓ꓿ ꓬꓲ ꓡ ꓠꓬ ꓠꓬ ꓛꓲ ꓔꓲ ꓒ ꓓꓽ ꓟ ꓙꓲ ꓠꓲꓹ ꓙꓳ ꓢꓲ ꓢꓯꓼ ꓕꓵꓼ ꓔꓬ ꓟꓲ ꓬꓲ ꓤ ꓠꓬꓲ ꓫꓵ ꓟꓸ ꓟꓽ ꓓ ꓒ ꓐꓱ ꓶ ꓒꓬꓱꓼ ꓡ ꓟꓽ ꓓ꓿ ꓝꓮꓲ ꓕꓲ ꓟ ꓟꓳꓻ ꓥ꓿ ꓬꓲ-ꓫꓲ-ꓚꓲ ꓕꓳ ꓶ ꓗꓪ 18 ꓕꓱ 19 ꓝꓲꓸ ꓗꓪ ꓬꓲ ꓤ ꓠ ꓡꓳꓸ ꓫꓵ ꓕꓲ ꓣꓳ ꓟꓳ꓿ ꓬꓲ ꓐꓹ ꓐ ꓟ ꓠꓽ ꓟꓽ ꓠ ꓠꓹ ꓙꓳ ꓥ꓿ ꓮ ꓡꓲ ꓤ ꓮ ꓡꓲ ꓬꓰ ꓠꓲ ꓥꓶˍ ꓟ ꓬꓰ ꓠꓲ ꓟꓽ ꓙˍ ꓟ ꓬꓰ ꓠꓲ ꓐꓯ ꓖꓴ ꓟꓽ ꓓ꓿ ꓖꓳ ꓡꓱ ꓥ ꓟꓲ ꓬꓲ ꓤ ꓠꓬ ꓪꓴ-ꓢ ꓐꓯ ꓘꓶ ꓬꓲ ꓙꓵꓽ ꓗ ꓬꓲ ꓕꓲ ꓪꓽ ꓔꓯ ꓐꓱ ꓕꓯ ꓔꓲ ꓔꓲ ꓡꓰ ꓠ ꓡꓳ ꓔ ꓥ ꓐꓯ꓿ ꓮ ꓕꓽ ꓮ ꓡꓲ ꓐꓯ ꓠꓬ ꓐꓯ ꓕꓯ ꓬꓲ ꓤ ꓕꓲ ꓟ ꓕꓲ ꓕꓲ ꓠꓬ ꓛꓲ ꓠ ꓠꓹ ꓔ ꓢꓲ ꓕꓲ ꓘꓶꓸ ꓛꓲ ꓒꓵꓽ ꓢꓲ ꓬꓲ ꓒ ꓖꓴ ꓠꓯꓸ ꓛꓲ ꓟꓽ ꓙꓲˍ ꓟ ꓬꓰ ꓟ ꓔꓯ ꓮ ꓡꓲ ꓔ ꓠꓲ ꓟꓽ ꓚꓬꓴ ꓙ ꓥ ꓕꓲ ꓐꓯ꓿ ꓬꓲ ꓤ ꓠꓬ ꓛꓲ ꓙꓲˍ ꓟ ꓬꓰ ꓥ ꓟꓲ ꓬꓲ ꓒ ꓟꓽ ꓙꓲˍ ꓟ ꓬꓰ ꓕꓯ ꓬꓲ ꓒ ꓔꓯ ꓟꓲ ꓚꓬꓴ ꓙ ꓟꓽ ꓐ ꓡ꓿ ꓖꓳ ꓡꓱ ꓠꓬꓲ ꓣꓳ ꓙꓲ ꓠꓲꓹ ꓗꓪ ꓐꓰ ꓢꓳ ꓣꓴˍ ꓟ ꓐꓯ ꓘꓶ ꓠꓬ ꓚꓲ ꓛꓬ ꓜꓶꓻ ꓐꓱ ꓶ ꓡꓰ ꓥ ꓪ꓿ ꓚꓲ ꓛꓬ ꓛꓳ ꓢꓴ ꓐꓱ ꓶ ꓡꓰ ꓥꓳ꓿ ꓟꓽ ꓛꓳ ꓢꓴ ꓔꓯ ꓚꓬꓴ ꓙ ꓟꓽ ꓐ ꓡ꓿ ꓮ ꓘꓶ ꓛꓲ ꓠꓲꓹ ꓠꓵˍ ꓟꓲ ꓙꓲ ꓠꓲꓹ ꓚꓱꓹ ꓗꓪ ꓣꓳ ꓔꓯ ꓡꓯꓼ ꓙꓱ ꓔ ꓟ ꓪꓴ-ꓢ ꓐꓯ ꓘꓶ ꓠꓽ ꓛꓳ ꓢꓴ ꓠꓴˍ ꓐꓰ ꓥꓪ ꓐꓰ ꓶ ꓡꓰ ꓥꓳ꓿ ꓢ ꓘꓶ ꓕꓲ ꓘꓶ ꓙꓲ ꓠꓲꓹ ꓚꓱꓹ ꓗꓪ ꓢꓯꓸ ꓔꓬ ꓢꓴ ꓠꓬ ꓟꓽ ꓙꓲ ꓟꓽ ꓜꓳꓽ ꓟ ꓔꓯ ꓐꓰ ꓒꓳꓹ ꓬꓲꓼ ꓡ ꓠꓯꓹ ꓡꓳ꓿ ꓙꓲ ꓠꓲꓹ ꓚꓱꓹ ꓗꓪ ꓠꓬꓲ ꓟꓲ ꓣꓳ ꓡꓰ ꓕꓲ ꓣꓳ ꓡꓰ ꓕꓲ ꓣꓳ ꓠꓬ ꓙꓲ ꓠꓲꓹ ꓚꓱꓹ ꓗꓪ ꓢꓯꓸ ꓔꓬ ꓢꓴ ꓡꓰ ꓥꓳ꓿ ꓦꓲ-ꓐꓬꓱ-ꓡ ꓞꓳ ꓙꓲ-ꓣꓴ-ꓢ-ꓡꓱ ꓡꓳ ꓒꓱ ꓗꓪ ꓔꓬ ꓢꓴ ꓖꓳ ꓕꓲ ꓧꓳꓽ ꓟ ꓕꓲ ꓪꓴ-ꓢ ꓠꓲꓹ ꓡꓶꓽ ꓔꓯ ꓟꓽ ꓛꓳ ꓠꓬꓹ ꓙꓳ꓿ ꓠꓬꓲ ꓬꓲ ꓠꓲꓹ ꓡꓶꓽ ꓔꓯ ꓢꓲ ꓛꓳ ꓠꓬꓹ ꓙꓳ꓿ ꓬꓲ ꓪꓽ ꓠꓲꓹ ꓗꓪꓽ ꓫꓵˍ ꓟ ꓬꓲ ꓠꓲ ꓪꓽ ꓠꓲꓹ ꓫꓵˍ ꓟ ꓡꓰ ꓐꓰ ꓬꓰ ꓗꓹ ꓠꓬꓹ ꓙꓳ꓿ ꓮ ꓕꓯ ꓬꓲ ꓪꓽ ꓦꓲ-ꓟꓬꓱ ꓡ ꓞꓳ ꓕꓲ ꓕꓲ ꓤꓶ ꓟ ꓡꓰ ꓓꓵꓽ ꓙꓰˍ ꓐꓯ ꓕꓯ ꓥꓪ ꓠꓴꓽ ꓮ ꓡꓲ ꓬꓰ ꓡꓰ ꓬꓰ ꓡꓳ ꓒꓱ ꓕꓲ ꓟ ꓠꓽ ꓪꓴ-ꓢ ꓡꓳ ꓒꓱ ꓥ꓾ ꓢꓲꓽ ꓫꓬ ꓟ ꓡꓳ ꓒꓱ ꓥ꓾ ꓪꓴ-ꓢ ꓔꓲ ꓣꓳ ꓫꓵꓽ ꓡꓳ ꓒꓱ ꓥ꓿ ꓥꓪ ꓠꓴꓽ ꓕꓲ ꓗꓪ ꓔꓬ ꓢꓲ ꓮ ꓡꓲ ꓟꓶꓽ ꓬꓰ ꓓ ꓬꓲ-ꓢꓷ-ꓡꓰ ꓐꓳ ꓦꓲ-ꓟꓬꓱ ꓡ ꓞꓳ ꓠꓽ ꓕꓱ ꓡꓱ ꓢꓲ ꓐꓯ ꓔꓬ ꓙꓳ꓿ ꓚꓲ ꓛꓬ ꓠꓲꓹ ꓡꓶꓽ ꓗꓪ ꓢꓯꓸ ꓔꓬ ꓢꓲ ꓖꓳ ꓡꓱ ꓐꓯ ꓔꓬ ꓙꓳ꓿ ꓮ ꓡꓲ ꓐꓯ ꓠꓬ ꓬꓲ ꓪꓽ ꓟꓽ ꓙꓲ ꓟꓽ ꓜꓳꓽˍ ꓟ ꓗꓪ ꓐꓰ ꓠꓬ ꓡꓰ ꓥ ꓔ ꓐꓳ ꓓꓵꓽ ꓙꓽ ꓡꓲꓽ ꓡ ꓓꓴ ꓠꓬ ꓟꓽ ꓙꓳ ꓢꓲ ꓚꓲ ꓛꓬ ꓠꓲꓹ ꓡꓶꓽ ꓛꓳ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓔꓬ ꓪꓴ-ꓢ ꓠꓲ ꓐꓯ ꓕꓯ ꓠꓲꓽ ꓐꓬꓱꓽ ꓔꓯ ꓢꓲ ꓐꓬꓱꓽ ꓔꓯ ꓪꓴꓸ ꓓꓵ ꓕꓱꓼ ꓟꓽ ꓓ ꓣꓱꓽ ꓙ ꓟꓽ ꓓ ꓐꓯˍ ꓟꓲ ꓬꓲ ꓪꓽ ꓖꓳ ꓡꓱ ꓢꓲ ꓬꓰ ꓔꓬ ꓢꓲ ꓖꓳ ꓡꓱ ꓐꓯ ꓔꓬ ꓥ꓿ ꓬꓲ ꓪꓽ ꓓꓵꓽ ꓙꓽˍ ꓟ ꓠꓬ ꓑ ꓞꓹ ꓡꓳ꓿ ꓓꓵꓽ ꓙꓽ ꓥꓳꓽ ꓞꓹ ꓡꓳ꓿ ꓓꓵꓽ ꓙꓽ ꓑ ꓞꓹ ꓡꓳ ꓥ꓿ ꓪꓴ-ꓢ ꓠꓲꓹ ꓡꓶꓽ ꓔꓯ ꓡꓳ ꓗꓷ ꓢꓲ ꓠꓬꓲ ꓚꓲ ꓛꓬ ꓠꓲꓹ ꓡꓶꓽ ꓠꓯꓸꓼ ꓗꓪ ꓔꓬ ꓢꓲ ꓬꓲ ꓪꓽ ꓠꓬ ꓖꓳ ꓡꓱˍ ꓡꓰ ꓐꓯ ꓔꓬ꓿ ꓬꓲ ꓪꓽ ꓠꓬ ꓪꓴ-ꓢ ꓤ ꓠꓱ ꓥꓳ ꓥ ꓠꓬ ꓪꓴ-ꓢ ꓑ ꓫꓬꓼ ꓥꓳ꓿ ꓖꓳ ꓡꓱ ꓥ ꓟꓲ ꓪꓴ-ꓢ ꓠꓲꓹ ꓡꓶꓽ ꓠꓯꓸꓼ ꓗꓪ ꓟꓽ ꓔꓬ ꓢꓲ ꓬꓲ ꓑ ꓫꓬꓼ ꓬꓲ ꓤ ꓠꓱ ꓥꓳ ꓐꓯˍ ꓟ ꓠꓬ ꓟꓬꓱˍ ꓡꓰ ꓟꓯꓻ ꓔ ꓢꓲ ꓖꓳ ꓡꓱ ꓔꓬ ꓕꓯ ꓪꓴ-ꓢ ꓠꓬ ꓬꓲ ꓪꓽˍ ꓐꓰ ꓕꓲ ꓪꓺꓼ ꓟꓽ ꓔꓬ꓿ ꓕꓲ ꓟ ꓗꓪ ꓐꓰ ꓬꓲ ꓪꓽ ꓓꓵꓽ ꓙꓽˍ ꓟ ꓔꓯ ꓒꓬꓱꓼ ꓡ ꓟꓽ ꓓ ꓟ ꓥ ꓪ꓿ ꓕꓱ ꓡꓱ ꓥꓳ꓿ ꓠꓬꓲꓸ ꓟꓲ ꓣꓳ ꓜꓲ ꓣꓳ ꓦꓬꓼ ꓠꓬꓲ ꓠꓯꓸꓼ ꓗꓪ ꓕꓲ ꓠꓬꓲ ꓡꓰ ꓕꓲ ꓠꓬꓲ ꓙꓲ-ꓢꓴ ꓢꓲ ꓤ ꓠꓬ ꓢꓲ ꓒꓽ ꓬꓰ-ꓢꓴ ꓙꓲ-ꓢꓴ ꓔꓯ ꓟꓽ ꓟꓳꓻ ꓕ ꓑꓳꓸ ꓥ ꓠꓬ ꓣꓳ ꓜꓲ ꓟꓽ ꓫꓵ ꓟꓽ ꓫꓵ ꓢꓯꓸ ꓔꓬ ꓟ ꓦꓬꓼ ꓠꓬꓲ ꓟꓽ ꓖꓴ ꓡꓰ ꓕ ꓑꓳꓸ ꓠꓬ ꓕꓲ ꓠꓬꓲ ꓡꓰ ꓕꓲ ꓠꓬꓲ ꓠꓬ ꓣꓳ ꓠꓬ ꓮꓸ ꓫꓵ ꓙꓳ꓿ ꓓꓵꓽ ꓙ ꓒꓳꓹ ꓬꓲꓼ ꓡ ꓟ ꓓꓵꓽ ꓙ ꓒꓳꓹ ꓬꓲꓼ ꓡ ꓟ ꓟꓽ ꓙꓲ ꓟꓽ ꓜꓳꓽˍ ꓟ ꓓꓵꓽ ꓙ ꓒꓳꓹ ꓬꓲꓼ ꓡ ꓟ ꓠꓯꓸꓼ ꓗꓪ ꓕꓱ ꓡꓰ ꓕꓱ ꓡꓰ ꓖꓰ ꓠ ꓗꓹ꓿ ꓝꓲ ꓓꓴ ꓒꓳꓹ ꓡꓳ ꓮ ꓡꓲ ꓐꓯ꓾ ꓥꓪ ꓠꓬ ꓟꓶˍ ꓡꓰ ꓟꓶ ꓡꓰꓳ꓿ ꓥꓪ ꓠꓬ ꓟꓶˍ ꓡꓰ ꓜꓳꓽ ꓓꓰ ꓡꓰꓳ꓿ ꓥꓪ ꓟꓽ ꓐꓯ꓿ ꓗꓸ ꓠꓯꓸ ꓢꓲ ꓟ ꓔꓯ ꓟꓲ ꓡꓲ ꓢꓲ ꓠꓬꓲ ꓥꓪ ꓠꓬ ꓟꓲꓸ ꓓꓯꓽ ꓢ ꓡꓯꓼ ꓢꓲ ꓠꓬꓲ ꓙꓲ-ꓢꓴ ꓥꓪ ꓐꓱ ꓙ ꓟꓳ ꓔ ꓟ ꓔꓯ ꓣꓴ ꓟꓶ ꓠꓹ ꓟ ꓙꓰ ꓔꓬ ꓥ꓿ ꓒꓳ-ꓡꓳ ꓐꓯˍ ꓟ ꓐꓯ ꓘꓶ ꓕꓲ ꓟ ꓡꓰ ꓐꓯ꓾ ꓕꓲ ꓠꓬꓲ ꓡꓰ ꓕꓲ ꓠꓬꓲ ꓣꓳ ꓠꓬ ꓠꓲꓹ ꓟ ꓡꓶꓸ ꓛꓲ ꓓꓵꓽ ꓙ ꓒꓳꓹ ꓬꓲꓼ ꓡ ꓢꓲ ꓠꓬꓲ ꓙꓲ-ꓢꓴ ꓔꓯ ꓕꓲ ꓠ ꓗꓹ ꓥ꓿ ꓕꓱ ꓟ ꓑꓶꓸ ꓓꓴ ꓠꓬꓲ ꓙꓲ ꓠꓲꓹ ꓙ ꓖꓴ ꓕꓲ ꓟ ꓠꓯꓸꓼ ꓗꓪ ꓥꓪ ꓠꓬ ꓕꓲ ꓠꓬꓲ ꓡꓰ ꓕꓲ ꓠꓬꓲ ꓠꓲꓹ ꓟ ꓓꓵꓽ ꓙ ꓒꓳꓹ ꓬꓲꓼ ꓡ ꓢꓲ ꓠꓲ ꓙꓲ-ꓢꓴ ꓔꓯ ꓕꓲ ꓬꓰ ꓢꓲ ꓙꓲ-ꓢꓴ ꓔꓬ ꓗꓪ ꓥꓪ ꓠꓬ ꓒꓳ-ꓡꓳ ꓐꓯˍ ꓟ ꓡꓰ ꓐꓰ ꓙꓰ ꓠ ꓗꓹ ꓥ ꓐꓯˍ ꓟ ꓠꓬ ꓙꓲ-ꓢꓴ ꓤ ꓐꓱ ꓶ ꓕꓲ ꓣꓳ ꓡꓰ ꓕꓲ ꓣꓳ ꓟꓶ ꓗꓷ ꓟꓴ ꓡꓳꓸ ꓢ ꓘꓪ ꓮ ꓕꓯ ꓟꓲ ꓣꓳ ꓠꓲꓹ ꓟ ꓠꓯꓸꓼ ꓗꓪ ꓗꓶ ꓔ ꓠꓯꓹ ꓟ ꓕꓲ ꓕꓲ ꓟ ꓟ ꓥꓳ ꓫꓵ꓿ ꓥꓪ ꓠꓽ ꓒꓳꓹ ꓬꓲꓼ ꓡ ꓟꓽ ꓛꓵꓳ ꓡꓯ꓾ ꓥꓪ ꓠꓽ ꓟꓽ ꓦ ꓡꓱ ꓢꓴ ꓡꓰ ꓟꓽ ꓥ ꓓꓴ ꓟ ꓕꓱ ꓡꓱ ꓠꓬꓲ ꓟꓽ ꓥ꓿ ꓟꓽ ꓦ ꓡꓱ ꓢꓴ ꓓꓵꓽ ꓙ ꓒꓳꓹ ꓬꓲꓼ ꓡ ꓟ ꓟꓲ ꓬꓲ ꓠꓲꓽ ꓤ ꓢꓲ ꓤ ꓔꓯ ꓣꓱꓽ ꓙ ꓔꓬ ꓟ ꓗꓪ ꓐꓰ ꓒꓳꓹ ꓬꓲꓼ ꓡ ꓟ ꓟꓲ ꓥꓳ꓿ ꓢꓯꓼ ꓣꓳ ꓥ ꓟꓲ ꓕꓲ ꓠꓬꓲ ꓡꓰ ꓕꓲ ꓠꓬꓲ ꓣꓳ ꓟꓽ ꓙꓲ ꓟꓽ ꓜꓳꓽ ꓟ ꓣꓳ ꓮ ꓡꓲ ꓫꓵꓽ ꓣꓳ ꓔꓯ ꓔꓶꓹ ꓕꓯ ꓡ ꓟ ꓙꓲꓽ ꓗꓪ ꓐꓰ ꓣꓳ ꓠꓬ ꓓꓵꓽ ꓙ ꓒꓳꓹ ꓬꓲꓼ ꓡ ꓢꓲ ꓠꓬꓲ ꓙꓲ-ꓢꓴ ꓔꓯ ꓠꓯꓸꓼ ꓗꓪ ꓙꓰ ꓠ ꓗꓹ ꓟ ꓥ ꓪ꓿ ꓥ ꓖꓳ ꓟ ꓑꓶꓸ ꓓꓴ ꓒꓳ-ꓡꓳ ꓐꓯˍ ꓟ ꓡꓰ ꓐꓰ ꓟꓲꓸ ꓙꓬ ꓢꓲ ꓥꓪ ꓠꓬ ꓑꓵꓺ ꓙꓰ ꓔꓬ ꓥ꓿ ꓥ ꓒꓲ-ꓡꓲ-ꓒꓲ ꓕꓳ ꓶ 3 ꓕꓱ 12 ꓝꓲꓸ ꓗꓪ ꓐꓰ 14 ꓝꓲꓸ ꓗꓪ ꓠꓬ ꓒꓳ-ꓡꓳ ꓐꓯ ꓗꓴ ꓬꓰˍ ꓟ ꓕꓱ ꓟ ꓥꓳ꓿ ꓕꓱ ꓟ ꓑꓶꓸ ꓓꓴ ꓣꓳ ꓠꓬ ꓕꓲ ꓠꓬꓲ ꓡꓰ ꓕꓲ ꓠꓬꓲ ꓣꓳ ꓓꓵꓽ ꓙ ꓚꓱꓹ ꓮꓽ ꓙꓵ ꓗꓪ ꓬꓲ-ꓢꓷ-ꓡꓰ ꓓꓵꓽ ꓙ ꓚꓱꓹ ꓦꓲ-ꓐꓬꓱ ꓡ ꓞꓳ ꓓꓵꓽ ꓙ ꓚꓱꓹ ꓡꓰ ꓟꓽ ꓗꓷ ꓡꓰ ꓠꓹ ꓟ ꓐꓰ ꓧꓪꓸ ꓛꓲ ꓠ ꓗꓹ ꓥ꓿ ꓦꓲ-ꓐꓬꓱ ꓡ ꓞꓳ ꓮꓽ ꓢꓳ ꓥꓪ ꓐꓯ ꓗꓷ ꓟ ꓠꓬ ꓙꓱ-ꓢ ꓡꓳ ꓒꓱ ꓗꓪ ꓔꓬ ꓢꓴ ꓠꓬ ꓮꓸ ꓫꓵ ꓡꓰ ꓪꓴ-ꓢ ꓠꓲꓹ ꓡꓶꓽ ꓟꓽ ꓛꓳ ꓥ ꓟꓲ ꓥꓪ ꓠꓴꓽ ꓠꓬ ꓪꓴ-ꓢ ꓡꓳ ꓒꓱ ꓗꓪ ꓔꓬ ꓥ꓿ ꓥꓪ ꓠꓴꓽ ꓔꓯ ꓠꓽ ꓪꓴ-ꓢ ꓠꓽ ꓟꓽ ꓟꓶ ꓬꓲ ꓝꓲ ꓡ ꓐꓯ ꓔꓬ ꓥ꓿ ꓠꓲꓹ ꓪꓴ-ꓢ ꓠꓲꓹ ꓡꓶꓽ ꓠꓬ ꓬꓲ ꓪꓽ ꓠꓯꓸꓼ ꓗꓪ ꓟꓽ ꓙꓳ꓿ ꓖꓳ ꓡꓱ ꓠꓬꓲ ꓣꓳ ꓠꓯꓸꓼ ꓗꓪ ꓪꓴ-ꓢ ꓠꓲꓹ ꓡꓶꓽ ꓟꓽ ꓙꓳ ꓢꓲ ꓖꓳ ꓡꓱ ꓐꓯ ꓔꓬ ꓥꓳ ꓐꓯ ꓠꓬ ꓬꓲ-ꓢꓷ-ꓡꓰ ꓡ ꓞꓳ ꓦꓲ-ꓐꓬꓱ ꓡ ꓞꓳ ꓐꓯˍ ꓟ ꓡꓰ ꓐꓰ ꓬꓲ ꓖꓳꓽ ꓒꓬꓱꓼ ꓡ ꓫꓵ꓿ ꓗꓸ ꓠꓯꓸ ꓛꓳꓽ ꓙꓳ ꓢꓴ ꓐ-ꓐꓲ-ꓡꓶ ꓡ ꓞꓳ ꓟꓯꓼ ꓜꓳ ꓝꓲ ꓩꓴ ꓡ ꓕꓯ ꓬꓲ ꓪꓽ ꓔꓯ ꓟꓶꓽ ꓡꓰ ꓝꓲˍ ꓡꓳ꓿ ꓬꓲ ꓪꓽ ꓔꓯ ꓢꓴ ꓟꓵꓽ ꓗꓪ ꓡꓰ ꓠꓲ ꓧꓳꓽ ꓔꓯꓹ ꓙꓳ꓿ ꓪꓴ-ꓢ ꓡꓰ ꓟꓸ ꓙꓽˍ ꓟ ꓬꓲ ꓓꓽ ꓟ ꓗꓷ ꓡꓰ꓿ ꓟꓲ ꓟꓲ ꓕꓱ ꓡꓱ ꓥꓳ꓿ ꓖꓳ ꓡꓱ ꓠꓬꓲ ꓣꓳ ꓠꓬ ꓕꓲ ꓠꓬꓲ ꓡꓰ ꓕꓲ ꓠꓬꓲ ꓬꓲ ꓫꓵꓼ ꓑꓶꓸ ꓡꓰ ꓢꓲ ꓠꓬꓲ ꓮ ꓡꓲ ꓕꓲ ꓠꓬꓲ ꓮ ꓡꓲ ꓕꓲ ꓙꓵꓹ ꓮ ꓡꓲ ꓕꓲ ꓪꓰ ꓡ ꓗꓪ ꓥ ꓟꓲ ꓮ ꓡꓲ ꓠꓽ ꓪꓴ-ꓢ ꓤ ꓠꓱ ꓣꓱꓽ ꓠ ꓗꓹ꓿ ꓝꓮꓲ ꓠꓬ ꓡ ꓞꓳ ꓫꓵꓼ ꓣꓱꓽ ꓠ ꓗꓹ꓾ ꓠꓲꓹ ꓟ ꓫꓵꓼ ꓣꓱꓽ ꓠ ꓗꓹ꓿ ꓮ ꓟ ꓠꓬ ꓬꓲ-ꓩꓴ-ꓢꓳ ꓕꓳ ꓶ 4 ꓕꓱ 22 ꓝꓲꓸ ꓗꓪ ꓐꓰ 24 ꓝꓲꓸ ꓗꓪ ꓖꓳ ꓡꓱ ꓙꓳ ꓥ꓿ ꓣꓳ ꓔꓯ ꓠꓬ ꓡ ꓞꓳ ꓫꓵꓼ ꓕꓱ ꓟ ꓠꓬ ꓪꓴ-ꓢ ꓒꓬꓱꓽ ꓑꓶꓸ ꓡꓰˍ ꓟ ꓥ꓿ ꓖꓳ ꓡꓱ ꓠꓬꓲ ꓕꓲ ꓠꓬꓲ ꓡꓰ ꓕꓲ ꓠꓬꓲ ꓣꓳ ꓠꓬ ꓠꓲꓹ ꓟ ꓬꓲ ꓫꓵꓼ ꓓꓵꓽ ꓙ ꓚꓱꓹ ꓬꓲ ꓫꓵꓼ ꓠꓯꓸꓼ ꓗꓪ ꓟꓲꓸ ꓙꓬ ꓙꓰ ꓠ ꓗꓹ꓿ ꓖꓳ ꓡꓱ ꓠꓬꓲ ꓙꓵꓻ ꓠꓲꓹ ꓚꓱꓹ ꓕꓲ ꓟ ꓠꓯꓸꓼ ꓗꓪ ꓣꓳ ꓣꓱꓽ ꓬꓯꓼˍ ꓟ ꓠꓬ ꓮꓸ ꓫꓵ ꓥ꓿ ꓪꓴ-ꓢ ꓠꓲꓹ ꓡꓶꓽ ꓠꓯꓸꓼ ꓗꓪ ꓢꓯꓸ ꓔꓬ ꓟ ꓕꓱ ꓟ ꓣꓱꓽ ꓙꓰˍ ꓟ ꓥ ꓪ ꓥ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽ ꓐꓯ ꓢꓴ ꓮꓽ ꓙꓵ ꓠꓬ ꓥꓪ ꓗꓴꓷꓼ ꓗꓪ ꓓꓵꓽ ꓡꓰˍ ꓟ ꓟꓽ ꓥ꓾ ꓪꓴ-ꓢ ꓟꓵꓽ ꓗꓪ ꓛꓲ ꓬꓰ ꓟ ꓟꓽ ꓥ꓿ ꓟꓴꓽ ꓗꓪ ꓗꓪ ꓐꓹ ꓐ ꓠꓲꓹ ꓡꓶꓽ ꓛꓳ ꓢꓴ ꓖꓳ ꓕꓲ ꓣꓳˍ ꓡꓰ꓿ ꓕꓱ ꓟ ꓑꓶꓸ ꓓꓴ ꓠꓬꓲ ꓣꓳ ꓠꓬ ꓕꓲ ꓠꓬꓲ ꓡꓰ ꓕꓲ ꓠꓬꓲ ꓙꓲ ꓠꓲꓹ ꓚꓱꓹ ꓕꓱ ꓟ ꓠꓯꓸꓼ ꓗꓪ ꓠꓬ ꓪꓴ-ꓢ ꓬꓲ ꓠꓲꓹ ꓡꓶꓽ ꓠꓯꓸꓼ ꓗꓪ ꓔꓬ ꓢꓲ ꓠꓲ ꓣꓳ ꓠꓬ ꓟꓲꓸ ꓙꓬ ꓙꓲ ꓠꓯꓹ ꓟ ꓕꓱ ꓟ ꓥꓳ꓿ ꓣꓳ ꓢꓳ ꓗꓷ ꓟ ꓐꓯ ꓘꓶ ꓠꓲꓹ ꓟ ꓢ ꓘꓶꓽ ꓙꓳˍ ꓥ꓿ ꓬꓲ ꓪꓴꓸ ꓕꓲ ꓘꓶꓽ ꓠꓬ ꓡꓰ ꓥ꓿ ꓣꓳ ꓠꓬ ꓙꓲ ꓠꓲꓹ ꓗꓪ ꓐꓰ ꓢꓯꓸ ꓔꓬ ꓠ ꓗꓹ ꓥ ꓐꓯˍ ꓟ ꓠꓬꓲꓽ ꓟ ꓠꓬ ꓫꓵꓽ ꓥ꓿ ꓙꓲ ꓠꓲꓹˍ ꓐꓰ ꓐꓯ ꓘꓶ ꓠꓬ ꓝꓸ ꓞꓹ ꓠ ꓗꓹ ꓥ꓿ ꓐꓯ ꓘꓶˍ ꓐꓰ ꓙꓲ ꓠꓲꓹ ꓠꓬ ꓝꓸ ꓞꓹ ꓟ ꓙꓳ ꓠ ꓗꓹ ꓥ ꓐꓯˍ ꓟ ꓢ ꓘꓶꓽ ꓠꓬ ꓡꓰ ꓥ꓿ ꓙꓲ ꓠꓲꓹ ꓗꓪ ꓐꓰ ꓟꓽ ꓙꓲ ꓟꓽ ꓜꓳꓽˍ ꓟ ꓗꓪ ꓐꓰ ꓒꓳꓹ ꓬꓲꓼ ꓡ ꓢꓲ ꓣꓳ ꓠꓬ ꓟꓲꓸ ꓙꓬ ꓢ ꓙꓲ ꓔꓬ ꓟ ꓙꓲ-ꓢꓴ ꓢꓲ ꓤ ꓕꓲ ꓣꓳ ꓒꓬꓱꓼ ꓡ ꓝꓲ ꓠ ꓗꓹ ꓥ꓿ ꓠꓬꓲꓸ ꓟꓲꓽ ꓣꓳ ꓕꓱ ꓢ ꓘꓶꓽ ꓗꓪ ꓢꓯꓼ ꓖꓶ ꓡꓯꓽ ꓘꓳ ꓢꓲ ꓠꓬꓲ ꓣꓳ ꓕꓲ ꓣꓳ ꓡꓰ ꓕꓲ ꓣꓳ ꓔꓯ ꓣꓳ ꓕꓲ ꓡꓲꓹ ꓐꓰ ꓕꓲ ꓡꓲ ꓬꓰ ꓡꓯ ꓕꓲ ꓪꓺꓼ ꓐꓰ ꓙꓲ-ꓢꓴ ꓠꓯꓸꓼ ꓗꓪ ꓣꓳ ꓕꓱ ꓡꓱ ꓓꓵꓽ ꓓꓳ ꓙꓰ ꓡꓯ ꓐꓯˍ ꓟ ꓪꓴꓸ ꓡꓯꓽ ꓘꓳˍ ꓟ ꓐꓯ ꓘꓶ ꓕꓱ ꓟ ꓥꓳ꓿